ᐅᓐᓄᒃᑯᑦ, ᐅᕙᖓ ᐅᓕᐱᑲ ᓱᓯ ᑭᐱᙳᐃᔭᖅᑎᑦᑎᓚᐅᑲᖕᓂᐊᓕᕐᒥᒐᒪ, ᒫᓐᓇ ᑭᐱᙳᐃᔭᐅᑎᓂᒃ ᑕᑯᓐᓇᒐᒃᓴᓂᒃ ᑕᐅᑐᖕᓂᐊᓕᕐᒥᒐᔅᓯ, ᑐᙵᓱᒋᑦᓯ. ᐅᓐᓄᒃ ᑕᐅᑐᖕᓂᐊᖅᑐᓯ ᑖᒃᑯᓂᖓ ᖃᓪᓗᓈᓂᒃ ᐃᓄᒃᑎᑐᑦ ᐃᓕᓐᓂᐊᖅᑎᑕᐅᑎᓪᓗᒋᑦ ᑕᐃᑲᓂ ᐃᓕᕝᕕᖕᒥ ᐃᓐᓇᕐᓄᑦ. ᐊᒻᒪᓗᑦᑕᐅᖅ ᑖᓐᓇ ᐃᓄᖕᓄᑦ ᐊᒥᓱᓄᑦ ᖃᐅᔨᒪᔭᐅᔪᖅ ᐋᓂᐸᓪᓗᖅ ᐃᒡᓚᕐᓇᕈᓘᔭᖅᑐᓂᒃ ᐅᓂᒃᑳᖅᑎᓪᓗᒍ ᑕᐅᑐᖕᓂᐊᕐᒥᔭᕗᑦ. ᒫᓐᓇᓕ ᑕᐃᓐᓇ ᓇᓚᐅᑦᑖᕈᑕᐅᓇᓱᓚᐅᖅᑑᒐᓗᐊᖅ ᑭᓇ ᑕᕝᕙᓂ ᑕᑯᓐᓇᒐᒃᓴᒥ ᓄᓇᑦᑎᓐᓂ ᐅᖃᖅᑎᐅᖕᒪᖔᑦ. ᐅᓇᐅᓚᐅᖅᑑᒐᓗᐊᖅ ᓂᐱᓴ ᕐᕋᑭᑦ ᓄᓇᑦᑎᓐᓂ ᑕᑯᓐᓇᒐᒃᓴᒥ ᐅᖃᖅᑎᐅᖃᑦᑕᖅᑐᖅ. ᐃᓛᒃ ᑕᐃᒪ ᓇᓚᐅᑦᑎᔪᑦ ᐅᖃᐅᓯᐅᖃᑦᑕᕐᓂᐊᕐᒪᑕ ᐱᓇᓱᐊᕈᓯᖕᒪᕐᕉᒃ ᓈᔭᕌᖓᑎᒃ ᐊᐃᑉᐸᕆᓕᖅᑕᖓᓐᓂ ᐅᖃᐅᓯᐅᖃᑦᑕᕋᔭᖅᑐᑦ ᐊᑎᖏᑦ ᓇᓚᐅᑦᑎᔪᒋᓃᑦ ᑕᕝᕘᓇ ᑭᐱᙳᐃᔭᐅᑎᒃᑯᑦ. ᒫᓐᓇᓕ ᓇᓚᐅᑦᑖᕈᑕᐅᓂᐊᖅᑑᒃ ᒪᕐᕉᔫᒃ ᑕᐃᑲᓂ ᑕᑯᒋᓇᐃᒃᑯᓐᓂ ᓱᕈᓯᕐᓄᑦ ᑕᑯᓐᓇᕋᒃᓴᐅᔪᓂ ᐃᓄᙳᐊᖑᓲᑉ. ᐅᓇ ᓯᕗᓪᓕ ᑭᓇᐅᖕᒪᖔᑦ ᖃᐅᔨᒋᐊᑲᐃᓐᓇᓚᐅᖅᓯᐅᒃ. ᐄ, ᑖᓐᓇ ᑭᓇᐅᕙ? ᐄ, ᕼᐊᐃᓛᒃ, ᐊᒻᒪᓕᑭᐊᖅ ᐊᐃᑉᐹ? ᑭᓇᙳᐊᖑᓇᓱᒋᕕᐅᒡᓕ? ᐄ, ᕼᐊᐃᓛᒃ, ᑕᐃᓐᓇᙳᐊᕈᓇ. ᖃᐅᔨᒪᓂᐊᖅᑐᓯᓛᒃ ᐊᑕᐅᓯᖅ ᑭᓯᐊᓂ ᓵᓚᖃᖃᑦᑕᕋᔭᕐᒪᑦ ᓇᓚᐅᑦᑎᔪᖅ. ᑭᓇᑐᐃᓐᓇᐅᔪᑎᑦ ᑕᐃᒪ ᓵᓚᖃᐅᓯᐊᕈᓐᓇᕋᕕᑦ ᑎᑎᕋᑐᐊᕈᕕᑦ IBC-ᓚᔪᒥᒡᓗ ᐅᕕᓂᕈᖅᑖᕋᔭᖅᖢᑎᒃ. ᐊᑏ ᓇᓚᐅᑦᑖᕐᓂᐊᑐᐊᕈᕕᑦ ᑎᑎᕋᕆᑦ ᐅᕗᖓ ᑐᕌᖅᑎᓪᓗᒋᑦ. ᑭᐱᙳᐃᔭᐅᑎᑦ Box 700, ᐃᖃᓗᐃᑦ, N0W0 0H0. ᐊᑏ ᓵᓚᖃᐅᓯᐊᕋᓱᑐᐃᓐᓇᕆᑦ. ᑖᒃᑯᐊᑦᑕᐅᖓᓛᒃ ᖃᓪᓗᓈᑦ ᐃᓄᒃᑎᑐᑦ ᐃᓕᓐᓂᐊᖅᑎᑕᐅᑎᓪᓗᒋᑦ ᖁᕕᐊᓇᕈᓘᔭᓚᐅᕐᒪᑕ ᐊᒻᒪᓗ ᖁᕕᐊᓱᐊᕈᓘᔭᓚᐅᕐᒪᑕ ᑭᓱᒥᒃ ᐃᓕᑦᑎᓐᓂᕐᒪᖔᑕ ᑕᐅᑐᑲᐃᓐᓇᓚᐅᕐᓚᕗᑦ. ᑕᐃᒪᐃᓛᒃ ᖃᓪᓗᓈᑦ ᑕᐃᑲᓂ ᐃᓐᓇᕐᓄᑦ ᐃᓕᕝᕕᖕᒥ ᐃᓕᓐᓂᐊᖅᑎᑕᐅᓚᐅᕐᒪᑕ ᐱᓇᓱᐊᕈᓯᕐᓄᑦ ᐱᖓᓱᓄᑦ. ᑕᒪᓐᓇ ᐃᓄᒃᑎᑐᑦ ᐃᓕᓐᓂᐊᕐᓂᐅᔪᖅ ᑭᒃᑯᓐᓄᑦ ᐃᓕᓐᓂᐊᖅᑕᐅᔭᕆᐊᖃᕐᒪᖔᑦ ᑕᐃᓐᓇ ᒥᒃ ᒫᓕᓐ ᑲᒪᓚᐅᕐᒪᑕ ᒪᑐᒥᖓ ᐃᓕᓐᓂᐊᕐᓂᕐᒥᒃ ᐃᓄᒃᑎᑐᑦ ᐅᖃᓚᐅᖅᑐᖅ ᐃᒫᒃ. Cathy Moore ᐃᓱᒪᒋᓚᐅᖅᑕᖓ. Cathy Moore ᑕᐃᓐᓇ ᐃᓕᓐᓂᐊᖅᑐᒻᒪᕆᓕᐊᕆᒃᑯᓐᓂ ᐃᖃᓐᓇᔭᖃᑦᑕᖅᑐᖅ. Cathy ᑎᑎᕋᕐᕕᒋᓚᐅᖅᑕᖓ, ᐊᓄᕗᖓ ᖃᐃᓯᓚᐅᖅᑐᖓ. ᑕᒪᓐᓇ ᐃᓄᒃᑎᑐᑦ ᐃᓕᓴᐃᓂᖅ ᑲᔪᓯᑦᑎᐊᖃᑦᑕᖅᐹ? ᑲᔪᓯᕙᓪᓕᐊᓕᐊᖅᑐᖅ ᒫᓐᓇ ᐃᓱᒪᔪᖓ. ᒫᓐᓇ ᑭᑭᐊᖅᑖᓗᖕᒥ ᐃᓄᐃᑦ ᐊᖓᔪᖅᑳᖓᔪᑦ ᐃᓕᓐᓂᐊᕐᕕᖕᓄᑦ. ᐃᓄᐃᑦ ᓚᓚᐅᖅᑐᑦ, ᐅᖃᓚᐅᖅᑐᑦ, ᖃᓪᓗᓈᑎᒍᑦ ᐃᓄᒃᑎᑐᑦ ᐃᓕᓐᓂᐊᕆᐊᖃᖅᑐᒍᑦ. So ᒫᓐᓇ ᑲᔪᓯᕙᓪᓕᐊᕐᓂᐊᖅᑰᖅᑐᖅ, ᓂᐊᕋᓱᒋᐊᕋ. ᐊᒻᒪᑦᑕᐅᖅ ᐅᖃᐅᓯᖅᐳᑦ ᐃᓛᓐᓂᒃ ᐅᖃᐅᓯᓪᓚᕆᒋᙱᓪᓗᒋᑦ ᐅᖃᕋᓱᒋᐊᖏᑦ ᐃᓛᓐᓂᒃ ᐃᖃᕐᓇᖅᑐᐊᓘᖃᑦᑕᕋᓗᐊᕐᒪᑕ ᑖᓐᓇᐃᓛᒃ ᒥᒃ ᒫᓕᓐ ᐃᓄᒃᑎᑐᑦ ᑲᒪᔪᖅ ᐃᓕᓴᐃᔨᐅᓲᖅ ᐅᖃᐅᓰᑦ ᖃᓄᐃᑦᑐᑦ ᐃᖃᕐᓇᓗᐊᕈᓘᔭᕐᓂᖏᓐᓂᒃ ᐅᖃᓚᐅᕐᒥᔪᖅ ᐃᒫᒃ. ᐅᖃᐅᓯᓯᑕᑭᓗᐊᖅᑐᐊᓘᖕᒪᑕ. ᑕᑯᒋᓇᐃ. ᑯᑐᐃᓐᓇᖃᑦᑕᖅᑐᐊᓘᖕᒪᑦ. Now, ᐅᖃᐅᓯᕗᑦ ᖃᓪᓗᓈᑦ ᓇᐃᑦᑐᑯᓘᖕᒪᑕ. ᐅᖃᐅᓯᓯᑕᑭᓗᐊᖅᑐᐊᓘᕙᓪᓕᐊᓕᐊᕐᒪᖔᑦ. ᒫᓱ. ᑕᐃᒪᐃᓛᒃ ᑕᐃᒃᑯᐊ ᐃᓕᓴᖅᑐᑦ ᐃᓄᒃᑎᑐᑦ ᖃᓪᓗᓈᑦ ᐃᓕᓐᓂᐊᖅᑎᓪᓗᒋᑦ ᖁᕕᐊᓇᕈᓘᔭᖃᑦᑕᓚᐅᕐᒥᖕᒪᑕ ᐃᓚᖏᓪᓗ ᐃᒡᓚᕐᓇᑐᐃᓐᓇᖃᑦᑕᓚᐅᕐᒥᖕᒪᑕ ᐃᓕᓴᖅᑎᓪᓗᒋᑦ ᒫᓐᓇ ᐃᓕᓴᐃᔫᑉ ᒥᒃ ᒫᓕᓐ ᐃᓕᓴᐃᔾᔪᑎᒋᔭᖓᓂᒃ ᑕᐅᑐᑲᐃᓐᓇᖅᑕ. ᐊᓂᐊᓯᐅᑦᓯ, ᐃᑲᔫᖓ, ᐃᑲᔫᖓ. ᑕᓕᐊᓚᖅᑯᒥᓯᒪᒻᒪᑦ. ᖃᓄᖅ ᐋᓐᓄᖅᑕᐅᓐᓂᕋᕕᑦ? ᕼᐋᓐᓇᒃᑯᐊᖅᑐᓕ ᑐᓗᖅᑕᐅᒐᕕᑦ? ᐄ, ᑐᓗᖅᑕᐅᒐᒪ ᑭᓯᐊᓂ ᒪᔪᕋᐅᑎᒃᑰᖅᑎᓪᓗᖓ. ᒪᔪᕋᐅᑎᒃᑰᖅᑎᓪᓗᑎᑦ? ᐊᐅᓚᐅᑎᓕᖕᒥ ᒪᔪᕋᐅᑎᖃᖅᐱᑦ? ᓱᕙ? ᐊᒪᓗᒃ. ᐊᑎᓗ? ᖃᓄᖅ? ᒪᔪᕋᐅᑎᒃᑰᖅᑎᓪᓗᑎᑦ. ᐊᐅᓚᐅᑎᓕᖕᒥ ᒪᔪᕋᐅᑎᖃᖅᐱᑦ? ᐊᐃᓛ, ᐃᒡᓗᕗᑦ ᑯᑐᐃᓐᓇᖃᑦᑕᖅᑐᐊᓘᖕᒪᑦ. ᖄᖓ ᐋᖅᑭᑦᓯᐊᕋᓱᐊᖅᑲᐅᔭᕋ. ᐊᕼᐊ, ᐃᒡᓗᓯ ᖄᖓᓂᒃ ᐃᔪᒃᑲᖅᑲᐅᒐᕕᑦ? ᐊᒃᑲᐅᒐᓗᐊᖅ, ᐱᐊᕆᐊᕋᒪ, ᒪᔪᕋᐅᑎᒃᑯᑦ ᐊᒃᓴᖅᑎᕐᓂᐊᓕᖅᑎᓪᓗᖓ, ᓄᓕᐊᕋ ᓱᓐᓄᒃᑯᑦᑐᑎᖅᖢᓂ, ᓄᕕᕐᕕᒥᙶᖅᖢᓂ, ᒪᔪᕋᐅᑎᒐᑦᑐᓗᖅᑲᐅᒻᒪᒍ. ᐊᕼᐊ, ᑭᓇᓕᓐᓇ ᕼᐋᓐᑕᐅᑉ ᖄᖓᓃᑉᐸ? ᐊᐃᓐᓇ. ᐃᓐᓇ ᓄᓕᐊᑯᓗᒐ ᑲᑕᕝᕕᒋᔭᕕᓂᐊᕋ. ᐊᒻᒪᓗ ᑕᐃᑲᓂ ᓱᓕ ᐃᓐᓇᐃᑦ ᐃᓕᕝᕕᖓᓐᓂ ᐃᓄᖕᒥᒃ ᐃᓕᓴᐃᔨᖃᓚᐅᕐᒥᖕᒪᑦ, ᑖᓐᓇᓕ ᐅᓘᓯᕆᓚᕝᕙᖅ. ᐅᖃᓚᐅᕐᒥᖕᒪᑦ ᖃᓪᓗᓈᑦ ᖃᓄᐃᑦᑐᓂᒃ ᐅᖃᐅᓯᕐᓂᒃ ᐃᖃᕆᔭᖃᕆᐊᙱᑕ ᐊᒻᒪᓗ ᖃᓄᑎᒋ ᐃᓕᓲᖑᖕᒪᖔᑕ ᐃᒪᐃᓕᓚᐅᖅᑐᖅ. ᒪᑯᓂᖓ ᐅᖃᐅᓯᑯᑖᒐᓚᓐᓂᒃ ᑐᑭᓯᒍᓐᓇᐃᓕᖃᖃᑦᑕᕐᖓᑕ ᑐᑭᓯᑎᒐᓱᐊᕐᓗᒋᑦ ᑭᓯᐊᓂ ᐊᑯᓂᒐᓛᒃ ᐅᖃᖃᑦᑕᕐᓗᒋᑦ ᐊᒥᓱᐊᖅᑎᕐᓗᒋᑦ ᑕᒪᓐᓇ ᐊᔪᕐᓇᒐᓚᖃᑦᑕᖅᑐᖅ. ᑕᐃᒪᑦᑕᐅᖅ ᐅᓘᓯᐅᒥᓛᒃ ᐃᓕᓐᓂᐊᖅᑎᑕᖏᑦ ᖃᓪᓗᓈᑦ ᐱᕚᓪᓕᖅᓯᒪᔪᒋᐊᓪᓚᐅᓚᐅᕐᒥᖕᒪᑕ ᐃᓄᒃᑎᑐᑦ ᖁᕕᐊᓇᑐᐃᓐᓇᒻᒪᕆᓕᓚᐅᕐᒥᖕᒪᑕ ᑕᐅᑐᒋᐊᖏᓐᓂᒃ ᐅᖃᕇᖅᓴᑎᓪᓗᒋᑦ ᐱᙳᐊᖅᓯᓐᓈᖃᑦᑕᓚᐅᕐᒪᑕ ᐱᙳᐊᕐᓂᒃᑯᑦ ᐃᓕᓴᕋᐃᓐᓇᕐᓂᖅᓴᐅᓲᖑᖕᒪᓂᓛᒃ ᐃᒫᒃ ᐱᙳᐊᖅᑎᑕᐅᖃᑦᑕᓚᐅᖅᑐᑦ. Carol. ᐱᖓᓱᓂᒃ, ᐱᖓᓱᓂᒃ ᓂᐅᕕᕆᐊᕆᑦ. ᐱᖓᓱᓂᒃ ᓂᐅᕕᕆᐊᕆᑦ. ᐊᐱᕆᖃᑦᑕᕐᓗᒍ ᓂᐅᕕᖅᑎᑦᓯᔨ. Okay. ᓚᑯᑦ. ᕿᓚᑯᑦ. ᐃᓯᕆᑦ. You're not in the store yet. Okay. Yeah. ᓱᑲᒥ. ᓂᐅᕕᖅᑐᖓ. That's very good. You got some? Yeah. What would you like to buy? ᓱᓇᒥᒃ ᓂᐅᕕᕈᒪᕕᑦ? ᓱᑲᒥ. ᐊᑏ ᐅᖃᐅᑎᓚᕋ. Okay. ᖃᑦᓯᐊᖅᑐᖅ. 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 $5. ᕆᒪ. Okay. Oi. Okay. Bag it. Oh. That's like three articles. ᓱᓕ ᒪᕐᕉᓐᓂᒃ ᓂᐅᕕᕆᐊᖃᖅᑐᖅ. Okay. ᒪᕐᕉᓐᓂᒃ, coffee mix. Coffee mix? Yeah. $4. Oh, okay. Okay. And ᓯᕿᒻᒥ? Think. ᓯᕙᓚ? Oh, okay. That's just great. Okay. Now. See. ᖃᑦᓯᐊᖅᑐᖅ. ᖃᑦᓯᐊᖅᑐᖅ. $9.05 mix. Can we take a quarter? I'll take a quarter. Okay, ᓇᑯᕐᒦᒃ. ᐃᓛᓕ. ᐃᕝᕕᓪᓕ Sharon ᐱᖓᓱᓂᒃ ᓂᐅᕕᕆᐊᖅ. ᓱᓇᒥᒃ? ᐅᓪᓛᒃᑯᑦ. ᐅᓪᓛᒃᑯᑦ. ᓱᓇᒥᒃ? ᓴᕕᒥᒃ ᓂᐅᕕᕆᐊᒪᖅᑐᖓ. ᐄ. ᑎᑎᕆᑐᖅ. ᑎᑎᕆᑐᖅ. ᑏᓕᐅᕈᒻᒥᒃ. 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 ᓂᐅᕕᕈᒪᔪᖓ. $20. ᓯᕙᓚ ᓂᐅᕕᕈᒪᔪᖓ. ᓯᕙᓚ. ᓯᕙᓚ. Oh. ᓇᑯᕐᒦᒃ. ᐃᓛᓕ. Let's see. $20. $20. $21.50. ᓇᑯᕐᒦᒃ. ᓇᑯᕐᒦᒃ. ᐊᓂᒋ. ᒪᐅᕋᓕ, ᐃᕝᕕᑦ ᐱᖓᓱᓂᒃ ᓂᐅᕕᕆᐊᖅ. ᐃᓯᕆᑦ. ᐅᓪᓛᒃᑯᑦ. ᐅᓪᓛᒃᑯᑦ. ᓱᓇᒥᒃ? ᑎᑎᕋᐅᒻᒥᒃ ᐅᖃᖅᑯᖅ. Okay. ᑲᓂᑲᕐᒥᒃ ᓂᐅᕕᕈᒪᔪᖓ. ᐅᐊᓴᒻᒥᒃ? Okay. ᑲᓂᑲᖅ. ᑲᓇᑕ. ᑲᓂᑲᖅ. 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 ᐃᓐᓇ. ᐃᓐᓇ. This one? ᐄ. ᐊᒻᒪᓗ, ᓇᒪᒍ? ᓇᒥᒑᒥᒃ. ᓂᐊᓗᕕᕈᒪᕗᖓ. ᐋᒃᑲ. ᐅᖃᓕᒫᖅ. ᐋᒃᑲ. ᑕᐃᒪ. ᑕᐃᒪ. ᐄ. ᐊᑕᐅᓯᕐᒥᒃ ᓱᓕ ᓂᐅᕕᓚᖓᓕᑎᑦ. One more. ᐊᑕᐅᓯᖅ? ᐄ, ᐊᑕᐅᓯᕐᒥᒃ ᓱᓕ ᓂᐅᕕᓚᖓᔪᖅ. ᐄ, ᐅᐊᑦᑕᕐᓇᒍ. ᐅᐊᑦᓴᕐᕕᒃ. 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 ᒥᒃ ᓂᐊᓗᕕᕈᒪᕗᖓ. ᐄ. ᐃᓄᒃᑎᑑᕈᓐᓇᓕᖅᑯᓯ. ᑕᐃᒪᑦᑕᐅᖅ ᑖᓐᓇ ᓕᐅᓂ ᑯᓄᒃ ᐃᓄᒃᑎᑐᑦ ᐃᓕᓴᐃᓚᐅᕐᒥᔪᖅ ᐃᓕᓴᖅᑕᒥᓂᒃ ᐃᓕᑦᑎᔾᔫᒥᓂᕋᐃᓚᐅᕐᒥᖕᒪᑦ ᖃᓪᓗᓈᓂᒃ ᐃᒪᐃᓕᓚᐅᖅᑐᕐᓕ. ᐅᖃᕈᓐᓇᖅᓯᓂᖅᓴᐅᒃ Zoom-ᒥᔪᑦ, ᑭᓯᐊᓂ ᓱᓕ ᓱᒃᑲᐃᓪᓗᑎᒃ ᑭᓯᐊᓂ ᐅᖃᕈᓐᓇᖅᓯᔾᔫᒥᔫᒐᓗᐊᑦ ᓱᒃᑲᓕᔭᕆᐊᒃᓴᖅ ᓱᓕ ᐊᔪᖅᑐᐃᑦ. ᐃᓄᒃᑎᑑᕈᓐᓇᖅᓯᔾᔫᒥᓐᓂᓚᐅᕐᒥᖕᒪᑕ ᐃᓛᒃᓕ ᐃᓄᒃᑎᑐᑦ ᒧᒥᕈᓐᓇᖅᓯᒻᒪᕆᖅᑰᕐᓂᕐᒪᑕ ᐃᓄᒃᑎᑐᑦ ᒧᒥᖃᑎᖃᕈᒪᑎᓪᓗᒋᑦ ᑕᐅᑐᓚᐅᕐᓚᕗᑦ. ᒧᒥᕐᓗᒃ. ᐋᒃᑲ, ᒧᒥᖃᑎᒋᔪᒪᙱᑕᒋᑦ. ᖃᓄᐃᒻᒪᑦ? Oh, yeah, ᖃᓪᓗᓈᓄᒑᒪᖃᐃ? ᐋᒃᑲᒑᓗᐊᖅ, ᕿᑭᖅᑕᕐᔪᐊᖃᑕᖅᑐᐊᖅᑲᕕᑦ. ᕿᑭᖅᑕᕐᔪᐊᖃᑕᖅᑐᐊᖅᑲᕕᑦ. ᑐᐊᓗᒐᕕᑦ. ᐊᖓᔮᓂᐊᖅᐱᖓ? ᐊᖓᔮ. ᐊᖓᔮ. ᐊᖓᔮᓂᐊᖅᐱᖓ? ᐊᖓᔮᓂᐊᖅᐱᖓ. ᐊᖓᔮᓂᐊᖅᐱᖓ? ᐊᖓᔮᓂᐊᕆᒃᑲᓗᐊᓚᐅᖅᑕᒋᑦ. ᐃᖃᓐᓇ ᕋᓱᒋᑐᐃᓐᓇᖅᑕᒋᑦ. Okay. ᒧᒥᕐᓗᒃ. ᕼᐊᐃ? ᒧᒥᕐᓗᒃ. ᐋᒃᑲ, ᒧᒥᖃᑎᒋᔪᒪᙱᑕᒋᑦ. ᖃᓄᐃᒻᒪᑦ ᖃᓪᓗᓈᓘᒐᒪᖃᐃ? ᐋᒃᑲᐅᒐᓗᐊᖅ ᕿᑭᖅᑕᕐᔪᐊᖃᑕᖅᑐᐊᓘᒐᕕᑦ. ᐊᖓᔮᓂᐊᖅᐱᖓ? ᐊᖓᔮᓂᐊᕋᙱᒃᑲᓗᐊᖅᑕᒋᑦ, ᐃᕿᐊᓇ ᕋᓱᒋᑐᐃᓐᓇᖅᑕᒋᑦ. ᑕᐃᒪᑦᑕᐅᖓᓛ ᑖᒃᑯᐊ ᐃᓕᓴᖅᑐᑦ ᖃᓪᓗᓈᑦ ᐃᓚᖏᑦ ᐃᓕᓴᖅᑐᑦ ᐊᐱᖅᓱᐊᕐᔪᒍᓐᓇᖅᓯᓚᐅᕐᒥᒐᒃᑭᑦ ᖃᓄᑎᒌ ᐃᓱᒪᖃᕐᒪᖔᑎᒃ ᒪᕐᕉᒃ ᑕᐃᒃᑯᐊ ᖃᓪᓗᓈᑦ ᐊᐱᕆᓚᐅᕋᒃᑭᑦ ᐊᕐᓇᕐᓗ ᐊᖑᓪᓗ ᐃᒪᐃᓕᓚᐅᖅᑐᒃ. ᒫᓐᓇ ᓄᓇᖃᖅᑐᖓ ᐸᓄᖅᑐᒥ, ᐊᒻᒪᓗ ᐊᐅᓚᓚᒃᑐᖓ ᐸᓄᖅᑐᒧᑦ 4:30, at 4:30. ᐅᓐᓂᓴᒃᑯᑦ. ᖁᕕᐊᓴᖅᑐᖓ ᐃᓄᒃᑎᑐᑦ ᐃᓕᓐᓂᐊᖅᑏᑦ ᐊᒻᒪᓗ ᐃᑲᔪᖅᑏᑦ ᐱᐅᓚᐅᖅᑐᑎᑦ. ᑐᒃ. ᐄ. ᓄᓇᔅᓯᓐᓃᓛᒃ ᑐᓴᖅᑕᐅᔭᕆᐊᓕᒃᑕᖃᑐᐊᕐᓂᕈᔅᓯ ᐅᓪᓗᖓᓂᒃ ᓇᓗᓇᐃᖅᓯᓯᒪᓗᓯ ᓯᕿᙳᔭᕐᒥᒡᓗ ᐅᖄᓚᖃᑦᑕᕈᓐᓇᕋᔅᓯ ᑕᑯᓐᓇᕋᒃᓴᓕᕆᔨᒃᑯᓐᓄᑦ ᐃᖃᓗᖕᓃᑦᑐᒧᑦ 979-6231-ᒧᑦ. ᑖᓐᓇ ᐃᓄᐃᑦ ᓄᓇᖓᓐᓃᑦᑐᓕᒫᓄᑦ ᒪᑐᐃᖓᖕᒪᑦ. ᑕᐃᒪᑦᑕᐅᖅ ᑯᕋᓕᕆᐅᖅᓴᔪᑦ ᐅᓇᓕᒃᓴᓕᕋᔮᑦ ᐃᓂᒋᖃᑦᑕᖅᑕᖓᓐᓃᖃᑦᑕᓕᕐᒥᔪᑦ ᑕᐃᑲᓂ ᐃᐅᑲᓚᑦ ᓴᐅᖑᓂᕋᖅᑕᐅᔪᒥ ᒫᓐᓇᓕ ᓕᔾᔭᓪᓗ ᓈᕕᒋᐃᓕᓪᓗ ᕿᑎᖓᓃᑦᑐᖅ ᑕᐃᓐᓇ ᐃᒡᓗ ᐅᐸᒃᑕᐅᖃᑦᑕᖅᑐᖅ. ᑕᐃᓐᓇ ᐃᓕᓐᓂᐊᕐᕕᐅᑉ ᓇᑲᓱᒃᓯᑰᖑᓂᕋᖅᑕᐅᔫᑉ ᐱᙳᐊᕐᕕᖓ ᐱᔭᕇᖏᓐᓂᓕᒫᖓᓂ ᑕᐃᑲᓃᖃᑦᑕᕐᓂᐊᖅᑐᒡᒎᖅ. ᐃᓛᒎᖅ ᑯᕋᓕᕆᐅᖅᓴᓂᕐᒧᑦ ᐃᓚᐅᖃᑦᑕᕈᒪᑐᐊᕐᓂᕈᕕᑦ ᑐᑭᓯᒋᐊᕐᕕᐅᔪᓐᓇᖅᑐᖅ ᑖᓐᓇ Doug Turpin ᐅᖄᓚᐅᑎᖃᖅᑐᖅ 6665. ᐊᖏᕐᕋᖓ ᐊᒻᒪᓗ ᐃᖅᑲᓇᐃᔭᕐᕕᖓ 5251. ᑖᒃᑯᐊᓕ ᑯᕋᓕᕆᐅᖅᓴᕙᒃᑐᑦ ᐊᐃᑉᐱᕐᒥ ᓯᑕᒻᒥᕐᒥᓗ ᓯᕿᙳᔭᖅ 6-ᒥᑦ ᐊᐃᒨᕋᓱᐊᕐᓂᖓᓂ ᐱᙳᐊᖃᑦᑕᖅᑐᒡᒎᖅ ᐅᓐᓄᒃᑯᑦ. ᐊᒻᒪᓗ ᐅᑭᐅᖃᕆᐊᖃᖅᐳᑎᒡᒎᖅ 15-ᓂᒃ ᐅᖓᑖᓄᓪᓗ, ᑖᓐᓇ ᑐᓴᒐᒃᓴᖅ ᐃᖃᓗᖕᒥᐅᓄᑦ ᑭᓯᐊᓂ ᑐᕌᖓᔪᖅ. ᐊᒻᒪᓗ ᑕᐃᒪᐃᓛᒃ ᑖᓐᓇ, ᐃᓄᖕᓄᑦ ᐊᒥᓱᓄᑦ ᖃᐅᔨᒪᔭᐅᔪᖅ ᐋᓂᐸᓪᓗᖅ ᐃᒡᓕᕐᓇᖅᑐᓂᒃ ᐅᓂᒃᑳᖅᑎᓪᓗᒍ ᑕᐅᑐᑲᐃᓐᓇᓚᐅᕐᓚᕗᑦ. ᑕᕝᕙ ᐊᕐᕌᒍᓕᒫᖅ ᐃᒪᓐᓇ makeup-ᖑᓂᕋᖃᑦᑕᕋᑦᑕ ᖃᓪᓗᓈᑐᑦ ᒪᑯᓂᖓ ᐱᐅᓯᐊᐅᑎᕈᔪᖕᓂᒃ ᐊᐅᐸᖅᓯᓕᕈᑎᖏᓪᓗ. ᑕᐃᒪᓐᓇᐃᑦᑐᕈᔪᖕᓂᒃ ᐊᑐᓚᐅᙱᑦᑐᖓ ᐊᕐᕌᒍᓕᒫᖅ ᐃᓴᐃᔫᓪᓗᖓ ᑕᑉᐸᓂ. ᑭᓯᐊᓂ ᐅᐊᑦᑎᐊᕈᐊᓗᓕᕌᖓᑦ ᐱᐅᓯᐊᖅᑐᑕᐃᓐᓇᖅᑐᖓ. ᐱᐅᓯᐊᐅᑎᒃᑲ ᑕᐃᒃᑲ ᐊᑐᓚᐅᖅᓯᒪᙱᑕᒃᑲ ᓴᖅᑭᓐᓇᒃᑭᑦ ᐱᐅᓯᐊᓯᓪᓗᖓ ᑕᕝᕙᙵ. ᓲᖃᐃᒻᒪ ᑕᐃᒪ ᖃᐃᓂᐊᖅᑐᐊᓗᒻᒥ ᐃᒥᐊᓘᓪᓗ ᒪᕐᕉᒃ ᖃᐃᑕᐅᖅᑲᐅᓪᓗᑎᒃ. ᒪᑯᐊ ᖁᕕᒪᖅᓯᑎᑦᑎᐊᖅᖢᒋᑦ ᐃᔨᒪᐃᓯᓂᒃᑯᖏᑦ ᒪᓘᓕᖅᓱᒍᓗ ᖃᓄᑐᐃᓐᓇᑦᑎᐊᖅ ᑕᐃᒪ ᐱᐅᓯᐊᖅᑐᖓ. ᒪᑯᐊ ᐊᑐᓕᒪᙱᑕᒃᑲ ᒪᑯᐊ ᐅᖏᓚᖕᓇᕆᒐᒃᑭᑦ ᐊᒡᓛᑦ ᐅᐊᓯᐊᐅᑎᕈᔪᐃᑦ. ᐅᖏᓚᖕᓇᕆᐊᓪᓚᖕᓂᖅᓱᒍ ᑕᒪᓐᓇ ᐄᕙᒥᐅᑕ ᓂᐅᕕᐊᕆᓚᐅᖅᑕᕋ ᑕᐃᓐᓇ ᖃᕐᓂᖅᑕᒪᐅᖓ ᓯᓈᓄᑦ ᐃᓕᔭᐅᓲᖅ ᐃᕿᒥᕆᐊᒧᑦ ᑭᓪᓕᖓ. ᒪᓘᓗ ᑕᐃᓐᓇ ᑕᐃᒪᐃᑦᑐᒧᑦ ᐄᕙᒥᐅᑕᓄᑦ ᐅᖏᓚᔮᓪᓚᖕᓂᕋᒪ ᐃᓛ ᒫᖓ ᐊᔾᔨᒌᙱᒻᒥᖕᒪᑕ ᓴᓇᓯᒪᓂᖏᑦ ᐃᓚᖏᓪᓗ ᐅᖏᓚᖕᓇᖅᑑᓐᓇᕐᒪᑕ ᐅᕙᓐᓄᑦ. ᖃᐅᔨᒪᓇᖓ. ᑕᐃᒃᑯᓄᑦ ᑕᕋᐃᓐᓄᖕᒪᑕ ᐊᑐᒻᒪᕆᑦᑕᒃᑲ. ᐱᐅᓯᐊᓚᐅᙱᓐᓇᒪ ᐊᕐᕌᒍᓕᒫᒃᑲᓴ. ᐊᓱᐃᓛ ᖃᐃᓪᓗᑎᒃ. ᐃᔨᒃᑯᖏᑦ ᐅᖏᓚᖃᑦᑕᖅᑐᐊᓗᒃ ᐃᕗᓐᓇᖅᑐᑯᓗ ᐊᓪᓚᖅᐸᓱᒍ. ᖃᓄᐃᓕᓗᐊᖅᑎᑦᑕᐃᓕᕙᓪᓗᒍ. ᐅᖏᓚᒃᑐᐊᓗᒃᑲᓛᓱ ᓱᖁᑎᒋ ᑖᒃᑯᐊ ᐃᓛ ᐅᐃᕐᖓᓕᖅᓱᖓᓗ ᐋᓐᓂᖅᑯᔭᒻᒪᕆᐊᓗᒋᓕᖅᑕᒃᑲ. ᐹᓂᓕ ᖃᐅᒪᐃᓐᓂᓲᕌᓘᒻᒪᑦ ᐅᐱᕐᖔᒃᑯᑦ, ᖃᐅᒪᔪᐊᓘᑎᓪᓗᒍ. ᐃᓛ ᑕᑯᒐᒃᑯ ᐊᓯ ᐃᒥᖅᑐᒍ ᑕᐃᒃᑯᓂᖓ ᒪᕐᕉᕈᓘᓐᓃᑦ, ᐃᒥᐊᓗᖕᓇᓴᐅᕋᒪᓗ ᐊᕐᕌᒍᓕᒫᖅ, ᓱᕐᕋᒌᕋᒪᖃᐃ, ᐅᖃᐅᑎᓕᖅᑕᒃᑲ ᑖᒃᑯᐊ. ᐊᓂᖁᔨᙱᑦᑐᐊᓘᒐᓗᐊᖅᑐᖓ ᐃᓕᔅᓯᓐᓂᒃ ᑭᓯᐊᓂ ᐅᐃᕐᖓᖅᑐᐊᓘᓕᕋᒪ. ᐊᓂᑲᐃᓐᓇᕆᑦᑕ ᖃᐅᑉᐸᑦ ᑕᑯᓛᕆᕗᒍᑦ. ᐃᒥᕋᒪ ᑕᕝᕙ ᐃᒥᐊᓗᒃᑲᒪ ᐅᐃᕐᖓᓕᖅᑐᐊᓘᓐᓂᕋᒪ, ᐅᐃᕐᖓᓕᕈᑎᐊᓗᒋᓐᓂᕋᒃᑯ ᑖᓐᓇ. ᓯᓂᓕᖅᑐᖓ, Friday-ᐅᒻᒪᑦ, ᑕᓪᓕᒻᒥᐅᒻᒪᑦ. ᖃᐅᑎᓪᓗᒍ ᐅᓪᓛᒃᑯᑦ ᐃᖅᑯᒻᒪᕋᒪ ᓯᕿᙳᔭᖅ ᑕᑯᒋᐊᖅᐸᕋ ᓇᐃᒧᐊᖅᑐᐊᓗᒃ. ᓯᓂᒃᑖᓗᒍ ᑕᒫᙵ ᐃᓕᐊᐸᒥ ᓇᐃᒧᑦ. ᑕᐃᑦᓱᒪᖃᐃ ᐃᒥᐊᓘᒪᐃ. ᕿᒻᒥᖃᓚᐅᖅᓯᒪᒐᒪ ᐅᓗᒥᒃ ᐊᑎᖃᖅᑐᖅ. ᐃᒃᑯᐊ ᒥᖅᑯᖏᑦ ᓵᑦᑐᐊᓗᐃᑦ. ᑕᐃᒪᓐᓇ ᐃᒃᓯᕚᖃᑦᑕᕋᒪ ᐃᒃᓯᕙᐅᑖᓗᓂ ᑕᐃᓐᓇ ᕿᒻᒥᕈᓗᒐ ᑕᕝᕙᓂ ᐃᒡᓕᙳᐊᖃᓲᖑᕙᓚᐅᕐᒪᑦ ᒥᑭᓐᓂᕈᓗᖕᒥᓂᒃ ᐃᒡᓕᕆᕗᖅ. TV-ᖃᕋᒪ ᑕᐅᕙᖓ ᓵᖓᓪᓗᐊᖅᑎᐊᖅᑕᓐᓂᒃ. TV ᓯᕿᙳᔭᖅ ᑕᑯᒐᒃᑯ ᓇᐃᒧᐊᖅᑐᐊᓗᒃ ᑕᐃᒪᓐᓇ TV ᑕᑯᒃᓴᐅᓚᐅᕐᒪᑕ ᐃᑭᑎᑦᑐᒋᑦ. TV-ᓕᖅᑐᖓ. ᐃᓱᒪᙱᑦᑎᐊᖅᖢᖓ ᑭᓱᒥᒃ. ᕿᒻᒥᕋᐅᓇ ᑕᑯᖃᑦᑕᓕᖅᐸᕋ ᐃᒪᐃᓕᕙᓪᓕᐊᓪᓗᓂ ᐅᕙᓐᓄᑦ ᕿᔅᓯᒥᒑᖅᐸᓪᓕᐊᔪᐊᓗᒃ. ᑕᐃᓐᓇ ᐅᑯᑦᑎᕐᓂᒃ ᑐᙵᓪᓗᓂ. ᐊᓕᐊᓱᒍᓈᓘᓪᓗᓂ. ᑕᐃᒪᓐᓇ ᕿᔅᓯᒥᒑᖅᑐᐊᓘᖃᑦᑕᕐᒪᑦ ᕿᕕᐊᕌᖓᒃᑯ. ᐊᐃ, ᓇᓗᖓ ᓱᔪᐊᓘᓕᖅᐱᑦ ᑕᕝᕗᖓ ᐅᖃᐅᑎᓪᓗᒍ. ᐅᐸᒃᑲᒃᑲ, ᐊᕗᖓᓵᓚᐅᕆᓐᓂᐊᖅᑯᕋ ᑕ ᐊᕗᖓᓵᑎᑦ. ᑕ ᐊᕗᖓᓵᖓᓚᒪ TV-ᓕᖅᖢᖓ ᐃᓱᒪᓇ. ᐊᒻᒪ ᑕᑯᓕᕆᕙᕋ ᕿᒃᓯᒥᒑᖅᑐᐊᓗᓐᓂ ᕿᕕᐊᖅᐸᓪᓕᐊᔪᖅ ᐅᕙᓐᓄᑦ. ᑲᑉᐱᐊᒋᓕᖅᑖᓗᒋᒃᑲ ᐅᖃᐅᑎᔭᕋ. ᓱᔪᐊᓗᒃ ᑕᑯᓂᕐᓗᒃᓯᒪᔪᐊᓗᒃᑐᑎᓪᓕᖃᐃ. ᐅᖃᐅᑎᓪᓗᒋ ᐃᒪ ᐅᖃᐅᑎᖃᑦᑕᕋᒃᑯ ᐃᒪ ᐃᓄᒃᑎᑐᑦ. ᐊᐃ, ᑕᑯᓂᕐᓗᒃᓯᒪᔪᐊᓗᒃᑐᑎᓪᓕᖃᐃ. ᒫᓂᖓ ᐃᓕᔾᔨᕕᖃᕋᒪ ᐳᖅᑐᔪᒥᒃ. ᐃᒃᑯᐊ ᐃᒪᐃᓐᓇᐃᑦᑐᑲᓴᐃᑦᑕᐅᖅ, ᕿᒥᕐᕈᐊᑲᒃᑯᕕᒐᓚᐃ, ᐃᓕᔾᔨᕕᖏᓛᒃ. ᖁᓛᓂ ᐃᒪᐃᓕᖓᔪᒥᒃ ᐴᒍᑕᐅᔪᖕᒥᔪᒥᒃ ᑕᕐᕋᖅᑑᑎᖃᕋᒪ. ᐊᒻᒪᓗ ᑲᒃᑭᐅᑎᒃᓴᒃᑲ ᖄᖓᓃᒃᑭᓪᓗᑎᒃ. ᓄᕙᒃᑲᒪ ᑲᒃᑭᔪᐊᓘᓕᕋᒪ. ᑕᕝᕗᖓ ᕿᒻᒥᖅᑕᑯᓐᓈᖅᓯᒪᓪᓗᒍ ᑕᐃᑯᙵᖅᐸᓪᓕᐊᔪᖓ, ᐊᐃ, ᐃᓐᓇᓗᖓ ᑕᑯᓐᓈᕐᓂᕐᓗᒃᑐᐊᓗᒃ, ᐊᓕᐊᓱᒃᑐᐊᓘᔭᓗᒃ ᐃᒋᐊᓗᖏᓪᓗᓂ ᖁᕕᖅᓴᓕᖏᑦᑐᐊᓘᓕᕐᒪᑎᒃ. ᑕᑯᓐᓈᕐᓂᕐᓗᒃᑐᐊᓘᓕᖅᑐᑎᓪᓕᖃᐃ ᐅᖃᐅᑎᓪᓗᒍ. ᑕᕝᕗᖓ ᑲᒃᑭᒋᐊᖅᑐᓯᔪᖓ. ᑲᒃᑭᐅᑎᒃᓴᒥᒃ ᑎᒍᓯᒪᒋᐊᖅᓱᖓ, ᑲᒃᑭᓐᓈᕐᓱᖓ ᑕᕐᕋᖅᑑᑎᒃ ᑕᒃᑯᕙ. ᐃᒫ ᐱᐅᓴᕐᓂᕕᓂᐊᓗᒐ ᓯᓂᒃᓱᖓ ᐊᒃᓴᓕᒃᑕᓗᐃᓐᓂᐊᒃᑯ. ᒫᓐᓇᕼᐊᒫᖓ ᐊᕗᖓᓗᑕ ᐳᓗᕋᓗᓗ ᐃᔩᒃᑲ ᖁᕕᖅᓴᓕᒃ. ᐊᐃᔪᐊᓘᓕᕋᒪ ᑕᕝᕙᙵᑦᑕᓐᓇ ᒪᐅᓇᓗ ᐃᒪᓐᓇ ᑎᑎᒃᑯᑕᖕᓂᕋᒃᑯ ᑕᒪᓐᓇ ᑎᑎᒃᑯᑕᒃᓯ. ᐊᕿᑦᑐᐊᓕᕋᒪ ᑕᐃᒃᑲ ᐄᕙᒥᐅᑕ ᑕᒪᓐᓇ ᒥᖑᔨᑦᑕᕕᓐᓈᓗᒋᑦ. ᕿᒻᒥᕋᐅᓇ ᐊᓕᐊᓱᒃ. ᐅᕙᓐ, ᐊᐃᔪᐊᓘᓕᕋᒪ ᑕᕝᕙᙵᑦ, ᐅᓇᔪᕈᓘᓕᖅᑐᖅ ᐸᒥᐅᖓᓘᓇᓕᖅᑐᖅ ᐱᓐᓇᓂ ᐃᓕᓕᖅ. ᐊᒻᒪᑦᑕᐅᖅ ᑖᒃᑯᐊ ᐊᑯᑭᑦᑐᒥᐅᑦ ᓂᔾᔭᐅᓯᔭᖅᑏᑦ ᐃᒻᒥᒃᑎᑐᑦ ᐅᖃᐅᓯᕐᒥᑎᑐᑦ ᐃᙱᙳᐊᖅᑎᓪᓗᒋᑦ ᑕᐃᔭᐅᔪᑦ G60-ᒥᒃ ᑕᐅᑐᓚᐅᕐᓚᕗᑦ. ᑕᒪᒃᑯᐊᖏᓛᒃ ᑕᑯᓐᓇᕆᒃᓴᓕᕆᔨᒃᑯᓐᓂᒃ ᐱᓕᕆᐊᖑᔪᑦ ᐱᓇᓱᐊᕈᓯᐅᔪᒥᒃ ᖁᕕᐊᓇᕈᓘᔭᖅᑐᖅ ᑕᑯᒃᓴᐅᖃᑦᑕᕐᓂᐊᕐᒪᑕ, ᖁᕕᐊᓲᑎᒋᓪᓗᑎᒍᓪᓗ ᑕᒪᒃᑯᐊ ᑕᑯᓐᓇᒐᒃᓴᐅᓂᐊᖅᑐᑦ ᐊᕐᕌᒎᔪᒥ. ᑕᐃᒪᐃᓛᒃ ᖃᐅᑉᐸᑦ? ᑖᓐᓇ ᑕᑯᔭᒃᓴᐃᓚᔪᖅ ᑕᑯᓐᓇᒐᒃᓴᖅ ᐱᓂᐊᕐᒥᔪᖅ ᓯᕿᙳᔭᖅ ᕿᑭᖅᑖᓗᖕᒥ ᑕᔭᒧᐊᖅᐸᑦ ᐅᓐᓄᒃᑯᑦ, ᑖᒃᑯᐊᓕ ᖃᒪᓂᖅᑐᐊᒥ ᑕᑯᓐᓇᒐᒃᓴᓕᐊᖑᓲᖑᓪᓗᑎᒃ ᖃᓄᐃᑉᐸᓪᓕᐊᓂᕆᔭᖏᓪᓗ ᑭᕙᓪᓕᕐᒥ. ᕿᑎᖅᑰᑎᐅᓕᖅᐸᓪᓗ ᓯᑕᒻᒥᐅᓕᖅᐸᑦ ᖃᒡᒋᖅ ᐃᖃᓗᖕᓂ ᐅᖃᖅᑎᖃᕐᓗᓂ ᔫᐱ ᐅᐃᑖᓗᒃᑐᒥᒃ ᐱᓛᕐᒥᔪᑦ, ᑖᓐᓇᑦᑕᐅᖅ ᑐᓴᕈᒥᓇᕈᓘᔭᖅᑐᒻᒪᕆᖕᓂᒡᓕ ᑕᑯᒃᓴᐅᑎᑦᑎᓲᖅ. ᐊᒻᒪᓗ ᓱᓕ ᐅᓐᓄᒃᑰᓚᔪᖅ ᑕᑯᓐᓇᒐᒃᓴᖅ ᐃᓕᐊᐸᒨᖅᐸᑦ ᐅᓐᓄᒃᑯᑦ ᑕᑯᒃᓴᐅᓛᕆᓪᓗᓂ, ᑖᓐᓇᓕ ᐅᖃᐅᓯᖃᖃᑦᑕᖅᑐᖅ ᐃᓄᐃᑦ ᒥᒃᓵᓄᑦ ᐅᖃᖅᑎᖃᕐᓗᓂ Peter Tapataimi ᖃᒪᓂᖅᑐᐊᒥᑦ ᐱᔪᑦ. ᑕᒫᓂᓗ ᐱᓇᓱᐊᕈᓯᐅᑉ ᓄᙳᐊᓂ, ᑖᓐᓇᑦᑕᐅᖅ ᑕᑯᓐᓇᒐᒃᓴᖅ ᑐᓴᕐᓈᖅ ᐃᖃᓗᒃᑑᑦᑎᐊᕐᒥ ᐱᖕᒥᔪᖅ ᑕᑯᒃᓴᐅᓛᕐᒥᔪᕐᓕ ᓈᑦᑏᖑᔭᒥ ᐅᓐᓄᒃᑯᑦ ᓯᕿᙳᔭᖅ ᐃᓕᐊᕙᒧᐊᖅᐸᑦ. ᑕᐃᒪᓗ ᑕᑯᔭᒃᓴᐅᓂᕋᖅᑕᐅᔪᑦ ᐱᓕᕐᒥᓗᑎᒃ ᑕᐅᕙᓂ ᕿᑎᕐᒥᐅᓂ ᐱᕙᓪᓕᐊᔪᖏᓪᓗ ᐅᖃᐅᓯᐅᓗᑎᒃ. ᓇᒡᒐᔾᔭᐅᒥᓗ ᓴᐃᕙᒧᐊᖅᐸᑦ ᐅᓐᓄᒃᑯᑦ ᓄᓇᑦᑎᓐᓂ ᑕᑯᓐᓇᒐᒃᓴᖅ ᐅᖃᖅᑎᖃᕐᓗᓂ ᓂᐱᓴ ᑉᕋᑭᓐᒥᒃ ᑖᒃᑯᐊᓕ ᐃᓄᐃᑦ ᐱᐅᓯᑐᖃᒐᓚᖏᓐᓂᒃ ᑕᑯᒃᓴᐅᑎᑦᑎᓲᖑᖕᒥᔪᑦ ᑕᑯᕋᓐᓂᖅᐸᖕᒥᔪᑦ. ᑕᐃᒪᓗ ᐊᐃᒧᐊᖅᐸᑦ ᑕᕝᕙᓂᔅᓴᐃᓐᓇᖅ ᐃᒡᓗᓕᖕᒥᐅᑦᑕᐅᖅ ᑕᑯᓐᓇᒐᒃᓴᓕᐊᕆᓲᖏᑦ ᐊᒥᑦᑐᕐᒥᐅᑦ ᐱᐅᓯᑐᖃᒐᓚᖏᓐᓂᒃᑕᐅᖅ ᐱᓕᕆᐊᖃᕐᒥᔪᑦ ᑕᑯᒃᓴᐅᓂᐊᕆᓪᓗᑎᒃ. ᑕᐃᒪᓗ ᑲᖏᖅᖠᓂᕐᒥᐅᑦ ᑕᑯᓐᓇᒐᒃᓴᕈᑎᖏᑦ ᐱᒋᐊᓕᕐᒥᓗᑎᒃ ᓯᕿᙳᔭᖅ ᐃᒥᖔᖅ ᑕᑭᔪᐊ ᐊᑖᓄᐊᖅᑎᓪᓗᒍ ᐅᖃᖅᑎᖓᑦ ᑖᓐᓇ ᓵᓕ ᐸᓂᒍᓂᐊᖅ. ᑖᒃᑯᐊᓕᑦᑕᐅᖅ ᐅᖃᐅᓯᓖᑦ ᑭᕙᓪᓕᕐᒥ ᖃᓄᐃᑉᐸᓪᓕᐊᓂᕆᔭᖏᓐᓂᒃ. ᑕᐃᒪᓗ ᐃᓛᒃ ᓄᕕᐱᕆᐅᓂᐊᖅᑐᒥᒃ ᑕᑯᒋᓇᐃᒃᑯᑦ ᑕᑯᓐᓇᒐᒃᓴᖏᑦ ᐱᒋᐊᓛᓕᕐᒥᖕᒪᑕ ᐃᓄᙳᐊᕈᓘᔭᕐᓂᒃ ᐅᖃᖅᑎᙳᐊᖃᐅᕐᓗᑎᒃ. ᐊᕐᕌᓂᑎᑐᑦᑕᐅᖅ ᓱᓕ ᐱᓛᕐᒥᔪᑦ. ᐊᑏ ᑕᑯᓐᓇᖃᑦᑕᕆᔅᓯ ᐊᓕᐊᓇᐃᕈᓘᔭᖃᑦᑕᕐᒪᑕ ᐃᓄᐃᑦ ᑕᑯᓐᓇᒐᒃᓴᕈᑎᖏᑦ. ᐱᓇᓱᐊᕈᓯᐅᓛᖅᑐᒥᓕ ᑕᐅᑐᓛᓕᕐᒥᔪᓯ ᑖᒃᑯᐊ ᐱᙳᐊᖅᑏᑦ circus-ᖑᓂᕋᖅᑕᐅᔪᑦ ᐱᙳᐊᖅᑎᓪᓗᒋᑦ ᑕᕝᕘᓇ ᑭᐱᙳᐃᔭᐅᑎᒃᑯᑦ ᑕᑯᒃᓴᐅᑎᑕᐅᓛᕐᒪᑕ. ᒫᓐᓇᓕ ᓄᖅᑲᕆᐊᖃᓕᕇᕐᒥᒐᑦᑕᓯ ᑖᒃᑯᐊᓗ ᑕᑯᓐᓇᒐᒃᓴᐃᑦ ᑕᑯᕋᓐᓂᖅᑎᒃᓴᐅᒐᕋᑖᕋᓗᐊᖅᐳᑦ ᐃᓕᔅᓯᓐᓄᑦ. ᐊᒻᒪᓗ ᖁᔭᓐᓇᒦᒃ ᑕᐅᑐᕋᑖᕋᔅᓯ ᐅᕙᖓ ᐅᕇᐱᑲ ᐊᓇᕕᐊ ᐱᒃᓱᓯ ᑖᒃᑯᐊᓗ ᐊᔾᔨᓕᐅᕆᔩᑦ ᐋᖅᑭᒃᓱᐃᔩᓪᓗ ᖁᔭᓐᓇᒦᕆᕙᒃᑲ. ᒫᓐᓇᓕ ᑕᕝᕙᐅᕗᓯ ᐊᒻᒪᓗ ᓯᓂᑦᑎᐊᕐᓂᐊᖅᐳᓯ. ᐃᒡᓗᒥᐅᑦ ᒪᑐᕆᐊᑕᖅᖢᓂ ᓄᐃᑕᕙᒃᑐᖅ ᐱᖓᔪᐊᖑᓕᕌᖓᑦ. ᐅᓂᑉᑳᖅᑐᐊᓂᒃ ᐊᒻᒪᓗ ᐃᓅᓯᕆᔭᐅᓪᓗᐊᕕᓚᐅᖅᑐᓂᒃ ᐅᑐᖅᑲᑉᑎᖕᓂᒃ ᓄᐃᑕᑎᑦᓯᕙᒃᑐᒍᑦ. ᐊᒻᒪᓗ ᑕᒡᕙᓂ ᑎᑕᒃᑎᓂᒃ ᐊᔾᔨᒌᙱᑦᑐᓂᒃ ᑕᑯᓐᓇᖅᑎᑦᓯᓂᓗᒃᐸᒃᑭᑉᓗᑕ. ᑕᐅᑐᓛᕈᒃ ᐃᒡᓗᒥᐅᑦ ᐱᖓᔪᐊᓂ.